ꓮꓽ ꓙꓵ ꓢꓴ ꓧꓪ ꓧꓪ꓾ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ ꓠ ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮꓽ ꓙꓵ ꓢꓴ ꓧꓪ ꓧꓪ꓾ ꓠꓬꓲꓸ ꓠꓬꓲ ꓠꓽ ꓕꓲ ꓠꓬꓲ ꓗꓪ ꓑ ꓙꓽ ꓪ ꓠꓽ ꓔ ꓟ ꓬꓲ ꓕꓲ ꓟꓳꓼ ꓔꓯ ꓧꓶꓸ ꓕꓯ ꓢꓲ ꓙ ꓟꓳ ꓙ ꓩꓴ ꓡ ꓥꓳ꓿ ꓢꓲ ꓛꓬ ꓕꓳ ꓶ ꓝꓲ ꓓꓵ ꓕ ꓟ ꓘꓴ ꓜꓲ ꓞꓳ ꓚ ꓟꓲ ꓟꓲ ꓓꓳꓽ ꓙꓳ ꓢꓴ ꓐꓴ ꓚꓱꓹ ꓟꓴꓽ ꓗꓪ ꓡꓰ ꓫꓴ ꓐꓴ ꓥ ꓡꓳ꓿ ꓓ ꓪꓴ ꓠꓬ ꓢꓲ ꓛꓬ ꓕꓳ ꓶ ꓝꓲ ꓕꓯ ꓥꓯ ꓢꓲ ꓞꓲ ꓡꓲ ꓬꓰ ꓕꓲ ꓣꓳ ꓗꓪ ꓐꓰ ꓦ ꓢꓯꓼ ꓪ ꓗꓷ ꓡ ꓥꓳ꓿ ꓚꓵ ꓣꓳ ꓮꓸ ꓟꓲ ꓢꓰꓼ ꓡ ꓝꓲ ꓟ ꓟ ꓕꓲ ꓕꓳ ꓶ 9 ꓕꓱ 18 ꓞꓲ ꓗꓪ ꓐꓰ 26 ꓞꓲ ꓗꓪ ꓛꓲ ꓥ ꓡꓳ꓿ ꓬꓰ-ꓢꓴ ꓡꓰ ꓬꓲ ꓪꓽ ꓔꓯ ꓖꓳ ꓡꓱ ꓐꓯ ꓔꓬ ꓕꓯ ꓜꓲꓽ ꓦꓲ ꓙꓲ ꓢꓴ ꓕꓲ ꓣꓳ ꓬꓲ ꓔꓯ ꓪꓴꓸ ꓓꓵ ꓕꓳ ꓡ ꓢꓲ ꓮꓽ ꓢꓳꓸ ꓕꓲ ꓐꓹ ꓗꓪ ꓥꓪ ꓮꓸ ꓟꓲ ꓫꓵꓽꓳ꓿ ꓠꓴ ꓡ ꓢꓲ ꓬꓲ ꓔꓯ ꓡꓯꓼ ꓒꓯꓹ ꓙꓰ ꓖꓶˍ ꓠꓬ ꓬꓲ ꓠꓽ ꓢꓰꓼ ꓡ ꓥꓳ ꓐꓯˍ ꓡꓳ꓿ ꓖꓳ ꓡꓱ ꓠꓬꓲ ꓬꓰ-ꓢꓴ ꓐꓰ ꓬꓲ ꓙꓳ ꓐꓰ ꓐꓴ ꓠꓬ ꓜꓲꓽ ꓦꓲ ꓙꓲ ꓒ ꓖꓳ ꓟ ꓔꓯ ꓛꓳ ꓙꓰ ꓔꓬ ꓕꓯ ꓫꓵꓽ ꓓꓳ ꓠꓬꓲ 12 ꓘꓳꓼ ꓠꓹ ꓟ ꓤ ꓟꓶ ꓤ ꓕꓲ ꓣꓳ ꓠꓬ ꓬꓲ ꓠꓲꓹ ꓟ ꓗꓪ ꓥꓪ ꓠꓬ ꓬꓰ-ꓢꓴ ꓬꓲ ꓐꓴ ꓞꓲ ꓟꓶꓽ ꓗꓪ ꓡꓰ ꓫꓱꓹ ꓪꓯꓼ ꓟꓲ ꓓꓻ ꓡꓰˍ ꓥꓳ ꓓꓳ ꓙ ꓢꓲ ꓬꓰ-ꓢꓴ ꓔꓯ ꓡ ꓢꓲ ꓠꓬꓲ ꓬꓲ ꓐꓴ ꓞꓲ ꓟꓶꓽ ꓗꓪ ꓫꓱꓹ ꓡꓳ꓿ ꓬꓰ-ꓢꓴ ꓔꓲ ꓒꓳꓹ ꓢꓲ ꓬꓲ ꓔꓯ ꓟꓳꓻ ꓗꓷ ꓠꓬ ꓮꓸ ꓟꓬꓱꓽ ꓠꓲꓹ ꓪꓴꓽ ꓪꓴꓽ ꓔꓬ ꓠꓴ ꓙꓵꓻ ꓠꓲꓹ ꓡꓰ ꓠꓴ ꓔꓯ ꓓꓻ ꓡꓰ ꓝꓲꓳ ꓐꓯ ꓗꓷ ꓡꓳ꓿ ꓤ ꓟꓶ ꓤ ꓖꓴ ꓕꓲ ꓣꓳ ꓠꓬ ꓬꓲ ꓗꓳ ꓕꓲ ꓑ ꓗꓪ ꓓꓻ ꓡꓰꓳ꓿ ꓜꓲꓽ ꓦꓲ ꓙꓲ ꓢꓴ ꓦꓲ ꓗꓪ ꓬꓰ-ꓢꓴ ꓓꓴꓽ ꓙꓰˍ ꓕꓯ ꓙꓵꓽ ꓡꓱꓽ ꓟꓴ ꓢꓴ ꓐꓰ ꓞꓳ ꓜꓴꓻ ꓢꓴ ꓔꓬ ꓟ ꓔꓯ ꓟꓳꓻˍ ꓡꓳ꓿ ꓬꓲ ꓡꓰ ꓠꓴ ꓪꓽ ꓓꓳ ꓙꓰ ꓮꓸ ꓟꓲꓽ ꓤ ꓠꓽ ꓟꓽ ꓫꓵ ꓬꓲꓼ ꓡꓰ ꓬꓲꓼ ꓟꓶ ꓔꓬ ꓡꓳ ꓐꓯˍ ꓡꓳ꓿ ꓖꓳ ꓕꓯ ꓬꓲ ꓪꓽ ꓠꓬ ꓬꓲ ꓔꓯ ꓪꓽ ꓫꓵˍ ꓡꓳ꓿ ꓖꓳ ꓡꓱ ꓥ ꓟꓲ ꓞꓳ ꓜꓴꓻ ꓔꓯ ꓓꓳ ꓙꓰ ꓝꓲ ꓗꓸ ꓠꓯ ꓬꓰ-ꓢꓴ ꓓꓴ ꓡꓰ ꓢꓲ ꓮꓸ ꓟꓲꓽ ꓤ ꓡꓰ ꓒꓯꓹ ꓗꓪ ꓣꓳ ꓣꓱꓽ ꓗꓷ ꓠꓬ ꓢꓰꓼ ꓬꓲꓼ ꓡꓳ꓿ ꓖꓳ ꓡꓱ ꓢꓲ ꓓꓳꓽ ꓕꓱ ꓟ ꓠꓬ ꓖꓳ ꓕꓲ ꓟꓳꓽ ꓡꓱꓸꓼ ꓐꓯ ꓒꓬꓱꓼ ꓙꓰˍ ꓡꓳ꓿ ꓠꓬꓲꓽ ꓠꓬꓲ ꓢꓲ ꓫꓬ ꓔꓳ ꓗꓪ ꓠꓬ ꓢꓲ ꓒꓽ ꓬꓰ-ꓢꓴ ꓡꓰ ꓠꓻ ꓫꓵˍ ꓟ ꓫꓵꓻ ꓢꓴ ꓔꓯ ꓢꓯꓸ ꓡ ꓝꓲˍ ꓟ ꓢꓶ ꓡꓰ ꓓꓴ ꓠꓬꓲ ꓟ ꓔꓯ ꓬꓰ ꓗꓷ ꓗꓷ ꓟ ꓥ ꓡꓳ꓿ ꓕꓲ ꓙꓱ ꓐꓯ ꓠꓬ ꓢꓲ ꓒꓽ ꓬꓰ-ꓢꓴ ꓡꓰ ꓢ ꓢꓲ ꓠꓹ ꓟꓬꓱꓽ ꓔꓯ ꓢꓷꓸ ꓡꓰ ꓠꓹ ꓟ ꓟꓸ ꓖꓶˍ ꓟ ꓡꓰ ꓐꓰ ꓪꓴ-ꓢ ꓗꓴꓷꓼ ꓓꓳ ꓔꓯ ꓚ ꓒꓬꓱꓽ ꓗꓷ ꓟ ꓥ ꓡꓳ꓿ ꓪꓴ-ꓢ ꓓꓳ ꓫꓵ ꓓꓳ ꓗꓪ ꓡꓳꓸ ꓟꓳꓻ ꓪ ꓟ ꓡꓰ ꓐꓰ ꓜꓲ ꓦꓲ ꓙꓲ ꓢꓴ ꓬꓲ ꓤ ꓟꓶ ꓠꓬ ꓟꓽ ꓫꓵ ꓢꓰꓸ ꓡ ꓟ ꓐꓰ ꓢꓰꓸ ꓕꓲ ꓟꓶˍ ꓟ ꓡꓰ ꓐꓰ 12 ꓘꓳꓼ ꓡꓱꓸꓼ ꓫꓵꓻ ꓓꓳ ꓠꓬꓲ ꓡ ꓞꓳ ꓮꓽ ꓟꓬꓹ ꓠꓬꓲ ꓟꓽ ꓟꓳˍ ꓟ ꓤ ꓟꓶ ꓤ ꓥ ꓟꓲ ꓢꓲ ꓒꓽ ꓬꓰ-ꓢꓴ ꓗꓪ ꓐꓰ ꓠꓻ ꓫꓬꓻ ꓓꓻ ꓟꓶ ꓡꓰ ꓟ ꓢꓰꓸ ꓕꓲ ꓟꓶˍ ꓟ ꓥ ꓡꓳ꓿ ꓕꓲ ꓟꓽ ꓔꓯ ꓡꓴ ꓠꓬꓲ ꓠꓬ ꓣꓳ ꓙꓵꓻ ꓠꓲꓹ ꓐꓰ ꓶꓻ ꓓꓰꓽˍ ꓠꓬ ꓒꓬꓱꓼ ꓡ ꓟꓽ ꓓ ꓐꓰ ꓓꓳꓽ ꓙˍ ꓟ ꓮꓽ ꓙꓵ ꓙꓲ ꓙꓲ ꓒꓬꓱꓼ ꓡꓰ ꓓꓻ ꓟ ꓔꓯ ꓠꓬꓲ ꓠꓬꓲ ꓟ ꓢꓲ ꓫꓬ ꓔꓳ ꓗꓪ ꓐꓰ ꓡꓳ ꓟꓳꓻ ꓪ ꓟ ꓥ ꓡꓳ꓿ ꓕꓯ ꓠꓬꓲ ꓙꓳ ꓢꓲ ꓕꓯ ꓢꓲ ꓒꓽ ꓟꓲ ꓬꓲ ꓡꓯ ꓢ ꓖꓪ ꓠꓬ ꓬꓲ ꓙꓲ ꓖꓳ ꓡꓲ ꓔꓬ ꓟꓳꓻ ꓡꓳ ꓝꓲ ꓥ ꓕꓯ ꓢꓲ ꓒꓽ ꓐꓱ ꓠꓴ ꓢꓯꓼ ꓕꓵꓼ ꓠꓲꓹ ꓟ ꓫꓵꓻ ꓡ꓿ ꓢꓲ ꓒꓽ ꓡꓲ ꓠꓴ ꓔꓯ ꓠꓬꓲ ꓠꓬꓲ ꓘꓳ ꓔꓬ ꓡꓳ꓿ ꓠꓲ ꓞꓹ ꓬꓲ ꓔꓯ ꓠꓴ ꓓꓻ ꓔꓳ ꓖꓶ ꓮꓸ ꓫꓵ ꓪꓴꓸ ꓠꓬꓲ ꓟ ꓒꓳꓹ ꓖꓶ ꓠꓲꓹ ꓫꓵˍ ꓡ꓿ ꓢꓲ ꓒꓽ ꓠꓴ ꓔꓯ ꓘꓳ ꓔꓬ ꓟꓽ ꓕ ꓔꓬ ꓡꓳ ꓐꓰ ꓒꓳꓹ ꓖꓶ ꓮ ꓡꓲ ꓬꓳ ꓠꓹ ꓔꓯ ꓢꓲ ꓒꓽ ꓡꓲ ꓝꓲ ꓕꓯ ꓙꓲ ꓠꓲ ꓟ ꓫꓵ ꓠꓬꓲ ꓑꓬ ꓠꓬꓲ ꓙꓳ ꓖꓳ ꓡꓱ ꓟꓲ ꓗꓸ ꓠꓯ ꓢꓲ ꓒꓽ ꓝꓲ ꓗꓷ ꓔꓯ ꓬꓲ ꓗꓳ ꓙꓲ ꓟ ꓐ ꓡ꓿ ꓢꓲ ꓒꓽ ꓡꓲ ꓠꓴ ꓔꓯ ꓠꓬꓲ ꓠꓬꓲ ꓗꓴ ꓔꓬ ꓡꓳ꓿ ꓠꓲ ꓞꓹ ꓬꓲ ꓔꓯ ꓠꓴ ꓓꓻ ꓔꓳ ꓖꓶ ꓮꓸ ꓫꓵ ꓪꓴꓸ ꓠꓬꓲ ꓟ ꓒꓳꓹ ꓖꓶ ꓠꓲꓹ ꓫꓵˍ ꓡ꓿ ꓢꓲ ꓒꓽ ꓠꓴ ꓔꓯ ꓗꓴ ꓔꓬ ꓥꓪ ꓕ ꓔꓬ ꓡꓳ ꓐꓰ ꓒꓳꓹ ꓖꓶ꓿ ꓔꓬ ꓡ꓿ ꓠꓴ ꓢꓯꓼ ꓙꓳ ꓕꓲ ꓝꓲ ꓢꓯꓼ ꓩꓴ ꓠꓬꓲ ꓐꓰ ꓢꓲ ꓒ ꓐꓱ ꓶ ꓠꓲꓹ ꓪꓴ ꓡꓯ꓿ ꓢꓲ ꓒ ꓡꓰ ꓠꓴ ꓔꓯ ꓠꓬꓲ ꓠꓬꓲ ꓘꓴ ꓔꓬ ꓡꓳ꓿ ꓠꓲ ꓞꓹ ꓬꓲ ꓔꓯ ꓠꓴ ꓓꓻ ꓔꓳ ꓖꓶ꓿ ꓮꓸ ꓫꓵ ꓪꓴꓸ ꓠꓬꓲ ꓟ ꓒꓳꓹ ꓖꓶ ꓠꓲꓹ ꓫꓵˍ ꓡ꓿ ꓢꓲ ꓒ ꓠꓴ ꓔꓯ ꓘꓴ ꓔꓬ ꓥꓪ ꓕ ꓔꓬ ꓡꓳ ꓐꓰ ꓒꓳꓹ ꓖꓶ꓿ ꓕꓲ ꓓꓴ ꓐ ꓙꓽ ꓢꓲ ꓥ ꓟꓲ ꓘꓴ ꓓꓴ ꓞꓳ ꓚ ꓟꓲ ꓔꓯ ꓥꓯ ꓑꓳꓹ ꓬꓲ ꓟꓲ ꓗꓪ ꓐꓰ ꓢꓶ ꓙ ꓟꓳ ꓙ ꓩꓴ ꓡ ꓥꓳ꓿ RFA ꓡꓲ ꓢꓴ ꓢꓯꓼ ꓔꓯ ꓠ ꓡꓳꓸ ꓢꓰ ꓗꓷ ꓔꓬ ꓢꓴ ꓕꓲ ꓟꓵ ꓕꓲ ꓟꓴ ꓗꓪ ꓔꓬ ꓟ ꓮ ꓐ ꓟ ꓬꓲ ꓤ ꓠꓬꓲ ꓤ ꓐꓴ ꓮꓽ ꓙꓵ ꓢꓴ ꓔꓯ ꓧꓪ ꓧꓪ ꓠꓬꓲ ꓠꓬꓲ ꓝꓮꓲ ꓕꓲ ꓧꓪ ꓘꓴ ꓜꓲ ꓞꓳ ꓚ ꓟꓲ ꓗꓪ ꓐꓰ ꓟꓴ-ꓢꓲ-ꓡꓲ ꓐꓴ ꓐꓰ ꓙꓲ-ꓢꓴ ꓢꓲ ꓤ ꓐꓴ ꓢꓲ ꓡꓲ ꓧꓪ ꓟ ꓟꓶ ꓙ ꓥ ꓟ ꓘꓴ ꓢꓲ ꓟꓶ ꓙ ꓢꓲ ꓡꓲ ꓧꓳ ꓓꓶ ꓡꓲ ꓧꓳ ꓓꓴ ꓚꓱꓹ ꓥ ꓡꓳ꓿ ꓟꓲ ꓠꓯ ꓚ ꓟꓲ ꓗꓪ ꓥ ꓟꓲ ꓝꓮꓲ ꓘꓴ ꓜꓲ ꓞꓳ ꓚ ꓟꓲ ꓗꓪ ꓥ ꓟꓲ ꓪꓴꓽ ꓓꓲ ꓡꓰ ꓟ ꓢꓲ ꓡꓲ ꓧꓳ ꓓꓴ ꓘꓴ ꓢꓲ ꓢꓲ ꓡꓲ ꓧꓳ ꓓꓴ ꓓꓶ ꓡꓲ ꓧꓳ ꓓꓴ ꓟꓶ ꓙ ꓥ ꓡꓳ꓿ ꓕꓱ ꓡꓱ ꓐꓰ ꓚ ꓟꓲ ꓗꓪ ꓠꓬ ꓙꓲˍ ꓟ ꓐꓰ ꓟꓽ ꓙꓲˍ ꓟ ꓮꓽ ꓟꓬꓹ ꓛꓲ ꓙꓳˍ ꓟ ꓟꓲ ꓥ ꓡꓳ꓿ ꓦ ꓡꓱ ꓚꓱꓹ ꓑꓶꓸ ꓓꓴ ꓢꓲ ꓡꓲ ꓧꓳ ꓓꓴ ꓓꓶ ꓡꓲ ꓧꓳ ꓓꓴ ꓙꓳˍ ꓟ ꓥ ꓡꓳ꓿ ꓟꓴ-ꓢꓲ-ꓡꓲ ꓐꓴ ꓐꓰ ꓢꓲ ꓒꓽ ꓬꓰ-ꓢꓴ ꓙꓲ-ꓢꓴ ꓔꓯ ꓦ ꓡꓱ ꓢꓴ ꓙꓲ-ꓢꓴ ꓢꓲ ꓤ ꓐꓴ ꓠꓬ ꓦ ꓡꓱ ꓚꓱꓹ ꓑꓶꓸ ꓓꓴ ꓢꓲ ꓡꓲ ꓧꓳ ꓓꓴ ꓓꓶ ꓡꓲ ꓧꓳ ꓓꓴ ꓙꓳ ꓗꓷ ꓟ ꓥ ꓡꓳ꓿ ꓘꓴ ꓢꓲ ꓢꓲ ꓡꓲ ꓧꓳ ꓓꓴ ꓓꓶ ꓡꓲ ꓧꓳ ꓓꓴ ꓟꓶ ꓙ ꓠꓬ 200 ꓘꓳꓼ ꓙꓳ ꓗꓷ ꓟ ꓟꓲ ꓥ ꓡꓳ꓿ ꓖꓳ ꓡꓱ ꓥ ꓟ ꓪꓴꓸ ꓠꓬꓲ ꓚ ꓟꓲ ꓠꓬ ꓒꓬꓹ ꓩꓴ ꓟꓽ ꓓ ꓟ ꓡꓳ ꓩꓴ ꓟꓽ ꓓ ꓟ ꓚ ꓟꓲ ꓕꓱ ꓟ ꓟꓲ ꓥ ꓡꓳ꓿ ꓟꓴ-ꓢꓲ-ꓡꓲ ꓐꓴ ꓐꓰ ꓙꓲ-ꓢꓴ ꓢꓲ ꓤ ꓐꓴ ꓠꓬ ꓚꓲ ꓢꓴ ꓪꓴ-ꓢ ꓐꓹ ꓐ ꓪꓴ-ꓢ ꓔꓯ ꓦ ꓡꓱ ꓢꓴ ꓐꓴ ꓥ ꓟꓲ ꓙꓵꓻ ꓠꓲꓹ ꓚꓱꓹ ꓑꓶꓸ ꓓꓴ ꓢꓲ ꓡꓲ ꓧꓳ ꓓꓴ ꓓꓶ ꓡꓲ ꓧꓳ ꓓꓴ ꓙꓳ ꓗꓷ ꓟ ꓥ ꓡꓳ꓿ ꓖꓳ ꓡꓱ ꓥ ꓟ ꓪꓴꓸ ꓠꓬꓲ ꓐꓹ ꓐ ꓪꓴ-ꓢ ꓠꓬ ꓟꓴ-ꓢꓲ-ꓡꓲ ꓐꓴ ꓕꓲ ꓛꓱꓽ ꓗꓪ ꓔ ꓥ ꓢꓶ ꓝꓮꓲ ꓦ ꓡꓱ ꓢꓴ ꓙꓲ-ꓢꓴ ꓢꓲ ꓤ ꓐꓴ ꓕꓲ ꓒꓳꓹ ꓗꓪ ꓪꓴ-ꓢ ꓔ ꓥ ꓢꓶ ꓐꓰ ꓓꓴꓽ ꓙꓽ ꓚꓱꓹ ꓢꓪꓸ ꓠꓬꓲ ꓚꓱꓹ ꓮꓽ ꓟꓬꓹ ꓫꓵꓽ ꓙꓳˍ ꓟ ꓔꓯ ꓡꓳꓸ ꓟꓳꓻ ꓪ ꓓꓻ ꓟ ꓥ ꓡꓳ꓿ ꓢꓲ ꓒꓽ ꓬꓰ-ꓢꓴ ꓙꓲ-ꓢꓴ ꓗꓸ ꓠꓯꓸ ꓢꓲ ꓛꓳ ꓢꓴ ꓙꓲ-ꓢꓴ ꓢꓲ ꓤ ꓐꓴ ꓠꓬ ꓢꓲ ꓒꓽ ꓬꓰ-ꓢꓴ ꓙꓲ-ꓢꓴ ꓔꓬ ꓗꓷ ꓟ ꓙꓰ ꓗꓷ ꓟ ꓦꓳ-ꓡꓲ ꓡꓯꓠ ꓢꓲꓽ ꓫꓬ ꓟ ꓟꓴꓽ ꓠꓬ ꓙꓲ-ꓢꓴ ꓢꓲ ꓤ ꓐꓴ ꓟꓴꓽ ꓥ ꓠꓬ ꓪ ꓙꓲ ꓙꓲˍ ꓡꓳ ꓐꓰ ꓓꓴꓽ ꓙꓽˍ ꓟ ꓥ ꓡꓳ꓿ ꓟꓴ-ꓢꓲ-ꓡꓲ ꓐꓴ ꓠꓬ ꓬꓲ ꓪꓽ ꓙꓵꓻ ꓠꓲꓹ ꓚꓱꓹ ꓕꓲ ꓠꓬꓲ ꓡꓰ ꓕꓲ ꓠꓬꓲ ꓪꓴꓽ ꓟꓴ ꓡ ꓠꓹ ꓟ ꓐꓱ ꓶ ꓦ ꓡꓱ ꓢꓴ ꓔꓬ ꓟ ꓟꓴꓽ ꓮꓽ ꓟꓬꓹ ꓔꓯ ꓬꓲ ꓪꓽ ꓠꓬ ꓢꓲ ꓡꓲ ꓧꓳ ꓓꓶꓽ ꓡꓲ ꓧꓳˍ ꓟ ꓑꓶꓸ ꓓꓴ ꓬꓲ ꓪꓽ ꓠꓬ ꓦ ꓡꓱ ꓢꓴ ꓟꓴꓽ ꓮꓽ ꓟꓬꓹ ꓔꓯ ꓣꓴ ꓔꓯꓹ ꓙꓰˍ ꓟ ꓟꓲ ꓥ ꓡꓳ꓿ ꓖꓳ ꓡꓱ ꓥ ꓟ ꓑꓶꓸ ꓓꓴ ꓟꓴ-ꓢꓲ-ꓡꓲ ꓦ ꓡꓱ ꓢꓴ ꓐꓴˍ ꓐꓰ ꓢꓲ ꓒꓽ ꓬꓰ-ꓢꓴ ꓙꓲ-ꓢꓴ ꓔꓯ ꓦ ꓡꓱ ꓢꓴ ꓙꓲ-ꓢꓴ ꓢꓲ ꓤ ꓐꓴ ꓠꓬ ꓓꓶꓽ ꓡꓲ ꓧꓳ ꓓꓴ ꓢꓲ ꓡꓲ ꓧꓳ ꓓꓴ ꓙꓳ ꓡꓰˍ ꓟ ꓥ ꓡꓳ꓿ ꓬꓲ ꓪꓴꓸ ꓕꓲ ꓧꓪ ꓟ ꓘꓴ-ꓢꓲ ꓟꓶꓽ ꓙꓽ ꓚꓱꓹ ꓔꓯ ꓡꓳꓸ ꓠꓬꓲ ꓓꓴ ꓬꓰ ꓡꓯ꓿ ꓬꓲ ꓪꓴꓸ ꓕꓲ ꓧꓪ ꓟ ꓘꓴ-ꓢꓲ ꓟꓶꓽ ꓙꓽ ꓠꓬ 1915 ꓘꓳꓼˍ ꓐꓰ 1919 ꓘꓳꓼ ꓗꓪ ꓛꓲ ꓒꓬꓱꓼ ꓬꓰˍ ꓟ ꓥ ꓡꓳ꓿ ꓟꓴ-ꓢꓲ-ꓡꓲ ꓐꓴ ꓠꓬ ꓬꓲ ꓪꓽ ꓙꓵꓻ ꓠꓲꓹ ꓚꓱꓹ ꓔꓯ ꓪꓴꓽ ꓟꓴ ꓡ ꓠꓹ ꓟ ꓐꓱ ꓶ ꓦ ꓡꓱ ꓢꓴ ꓙꓲ-ꓢꓴ ꓢꓲ ꓤ ꓐꓴ ꓔꓬ ꓟ ꓟꓴꓽ ꓮꓽ ꓟꓬꓹ ꓔꓯ ꓟꓯꓼ ꓢꓲ ꓟꓯꓼ ꓓꓶꓽ ꓡ ꓟ ꓑꓶꓸ ꓓꓴ ꓦ ꓡꓱ ꓢꓴ ꓔꓬ ꓟ ꓟꓴꓽ ꓥ ꓟ ꓐ-ꓢ-ꓓꓯ ꓟꓯꓼ ꓜꓴ ꓠꓬ ꓟꓴ-ꓢꓲ-ꓡꓲ ꓐꓴ ꓔꓯ ꓢꓲ ꓡꓲ ꓧꓳ ꓓꓶꓽ ꓡꓲ ꓧꓳˍ ꓟ ꓥ ꓡꓳ꓿ 1915 ꓘꓳꓼ ꓕꓯ ꓦ ꓡꓱ ꓢꓴ ꓗꓴꓷꓼ ꓗꓪ ꓧꓳꓽ ꓪꓴꓸ ꓟꓴ ꓢꓴ ꓪꓸ ꓓꓲ ꓕꓲ ꓣꓳ ꓥ ꓟ ꓮ-ꓡꓯ-ꓢꓯꓸ-ꓓ ꓕꓲˍ ꓐꓰ ꓢꓲ ꓒꓽ ꓬꓰ-ꓢꓴ ꓗꓸ ꓠꓯꓸ ꓢꓲ ꓛꓳ ꓢꓴ ꓙꓲ-ꓢꓴ ꓢꓲ ꓤ ꓐꓴ ꓔꓯ ꓧꓳꓽ ꓪꓴꓸ ꓟꓴ ꓢꓴ ꓔꓲ ꓒ ꓪꓸ ꓔꓲ ꓮ-ꓐꓯ ꓠꓬꓲꓽ ꓠꓬ ꓟꓴ-ꓢꓲ-ꓡꓲ ꓐꓴ ꓡꓰ ꓓꓶꓽ ꓡ ꓟ ꓢꓰꓼ ꓡ ꓟ ꓔꓯ ꓗꓽ ꓕ ꓠꓹ ꓟ ꓐꓱ ꓐ-ꓢ-ꓓꓯ ꓟꓯꓼ ꓜꓴ ꓔꓯ ꓬꓲꓻ ꓙ ꓔꓳꓹ ꓙ ꓠꓹ ꓟ ꓐꓱ ꓓꓰꓽˍ ꓟ ꓟꓲ ꓥ ꓡꓳ꓿ ꓕꓱ ꓡꓱ ꓐꓰ ꓢꓲ ꓒꓽ ꓬꓰ-ꓢꓴ ꓗꓸ ꓠꓯꓸ ꓢꓲ ꓛꓳ ꓢꓴ ꓙꓲ-ꓢꓴ ꓢꓲ ꓤ ꓐꓴ ꓔꓯ ꓧꓳꓽ ꓪꓴꓸ ꓟꓴ ꓢꓴ ꓔꓲ ꓒ ꓪꓸ ꓔꓲ ꓠꓬ ꓦꓳ-ꓡꓲ ꓡꓯꓠ ꓐꓯˍ ꓟ ꓢꓲꓽ ꓫꓬ ꓟ ꓟꓴꓽ ꓔꓯ ꓟꓴ-ꓢꓲ-ꓡꓲ ꓐꓴ ꓡꓰ ꓟꓯꓼ ꓢꓲ ꓟꓯꓼ ꓓꓶꓽ ꓢꓲ ꓠꓬꓲ ꓦꓴ ꓔꓯꓹ ꓙꓰˍ ꓟ ꓣꓴ ꓔꓯꓹ ꓙꓰˍ ꓟ ꓔꓯ ꓝꓮꓲ ꓕꓲ ꓧꓪꓹ ꓣꓴ ꓠꓹ ꓟ ꓐꓱ ꓶ ꓓꓴꓽ ꓙꓽˍ ꓟ ꓥ ꓡꓳ꓿ ꓬꓲ ꓪꓴꓸ ꓕꓲ ꓧꓪꓹ ꓟ ꓘꓴ-ꓢꓲ ꓢꓲ ꓡꓲ ꓧꓪꓹ ꓟ ꓓꓶꓽ ꓡꓲ ꓧꓪꓹ ꓟ ꓟꓴꓽ ꓙꓽ ꓠꓬ 3 ꓘꓳꓼ ꓟꓴꓽ ꓫꓵꓽ ꓗꓷˍ ꓟ ꓥ ꓡꓳ꓿ ꓕꓱ ꓡꓱ ꓐꓰ ꓢꓲ ꓒꓽ ꓬꓰ-ꓢꓴ ꓙꓲ-ꓢꓴ ꓔꓯ ꓦ ꓡꓱ ꓢꓴ ꓙꓲ-ꓢꓴ ꓢꓲ ꓤ ꓐꓴ ꓔꓬ ꓟ ꓗꓴꓷꓼ ꓗꓪ ꓔꓬ ꓟ ꓪꓸ ꓔꓲ ꓐꓴ ꓡꓰ ꓧꓳꓽ ꓪꓴꓸ ꓟꓴˍ ꓟ ꓟꓯꓼ ꓜꓴ ꓠꓬ ꓠꓯꓸ ꓟꓬ ꓟ ꓟꓯꓼ ꓜꓴ ꓥ ꓡꓳ꓿ ꓠꓯꓸ ꓟꓯꓼ ꓜꓴ ꓐꓴ ꓠꓬ ꓳ-ꓣꓳ-ꓑ ꓟꓴꓽ ꓗꓪ ꓔꓬ ꓟ ꓙꓲ-ꓢꓴ ꓢꓲ ꓤ ꓐꓴ ꓟꓯꓼ ꓜꓴ ꓐꓰ ꓔ ꓡꓰ ꓧꓳꓽ ꓢꓲ ꓠꓬꓲ ꓗꓳ-ꓢꓲ-ꓔꓯ-ꓔꓲ-ꓠꓳ-ꓐꓯ ꓡꓳ ꓒꓱ ꓗꓪ ꓛꓲ ꓟꓴ-ꓢꓲ-ꓡꓲ ꓐꓴ ꓔꓯ ꓢꓲ ꓡꓲ ꓧꓳꓽ ꓓꓴ ꓓꓶꓽ ꓡꓲ ꓧꓳꓽˍ ꓟ ꓥ ꓡꓳ꓿ ꓗꓳ-ꓢꓲ-ꓔꓯ-ꓔꓲ-ꓠꓳ-ꓐꓯ ꓡꓳ ꓒꓱ ꓗꓪ ꓐꓰ ꓙꓱ-ꓣꓴ-ꓢ-ꓡꓱ ꓗꓪ ꓛꓲ ꓟꓯꓼ ꓢꓲ ꓡꓲ ꓧꓳꓽ ꓟꓯꓼ ꓓꓶꓽ ꓡꓲ ꓧꓳꓽ ꓗꓷˍ ꓟ ꓥ ꓡꓳ꓿ ꓟꓴ-ꓢꓲ-ꓡꓲ ꓐꓴˍ ꓐꓰ ꓙꓲ-ꓢꓴ ꓢꓲ ꓤ ꓐꓴ ꓠꓬ ꓟꓯꓼ ꓢꓲ ꓡꓲ ꓧꓳꓽ ꓓꓶꓽ ꓡꓲ ꓧꓳꓽˍ ꓕꓯ ꓙꓲ-ꓢꓴ ꓢꓲ ꓤ ꓐꓴ ꓟꓯꓼ ꓜꓴ ꓗꓪ ꓠꓬ ꓟꓲꓽ ꓬꓲꓻ ꓤ ꓢꓴ ꓮꓽ ꓟꓬꓹ ꓐꓹ ꓟ ꓪꓴꓸ ꓠꓬꓲ ꓕꓯ ꓐꓱ ꓠꓬ ꓟꓯꓼ ꓢꓲ ꓟꓯꓼ ꓓꓶꓽ ꓓꓴ ꓢꓷꓸ ꓠꓲꓹ ꓟꓽ ꓢꓷꓸ ꓟ ꓑꓶꓸ ꓓꓴ ꓝꓮꓲ ꓟꓯꓼ ꓢꓲ ꓟꓯꓼ ꓓꓶꓽ ꓓꓴ ꓢꓷꓸ ꓠꓲꓹ ꓢꓳ ꓠꓹ ꓟ ꓐꓱ ꓕꓯ ꓐꓱ ꓔꓯ ꓠꓬ ꓟꓯꓼ ꓢꓷꓸ ꓠꓲꓹ ꓟꓸ ꓖꓶˍ ꓟ ꓥ ꓡꓳ꓿ ꓕꓱ ꓡꓱ ꓐꓰ ꓕꓯ ꓐꓱ ꓟꓯꓼ ꓒ ꓠꓬ ꓙꓱ-ꓣꓴ-ꓢ-ꓡꓱ ꓗꓪ ꓟꓯꓼ ꓢꓲ ꓟꓯꓼ ꓓꓶꓽ ꓬꓰˍ ꓕꓯ ꓟꓽ ꓐ ꓗꓷˍ ꓟ ꓟꓲ ꓥ ꓡꓳ꓿ ꓙꓲ-ꓢꓴ ꓢꓲ ꓤ ꓟꓯꓼ ꓜꓴ ꓥ ꓟ ꓠꓯꓸ ꓟꓯꓼ ꓟꓯꓼ ꓜꓴ ꓐꓴ ꓠꓬ 1990 ꓘꓳꓼ ꓕꓯ ꓟꓴ-ꓢꓲ-ꓡꓲ ꓟꓯꓼ ꓜꓴ ꓡꓯꓼ ꓒꓯꓹ ꓗꓪ ꓐꓰ ꓙꓱ-ꓣꓴ-ꓢ-ꓡꓱ ꓡꓳ ꓒꓱ ꓔꓯ ꓧꓪꓸ ꓡꓰˍ ꓟ ꓥ ꓡꓳ꓿ ꓖꓳ ꓡꓱ ꓥ ꓟ ꓪꓴꓸ ꓠꓬꓲ ꓙꓱ-ꓣꓴ-ꓢ-ꓡꓱ ꓡꓳ ꓒꓱ ꓔꓯ ꓘꓴ-ꓢꓲ ꓟꓴꓽ ꓐꓲ ꓟꓲ ꓗꓸ ꓟ ꓟꓲ ꓥ ꓡꓳ꓿ ꓙꓱ-ꓣꓴ-ꓢ-ꓡꓱ ꓡꓳ ꓒꓱ ꓠꓬ AD 461 ꓘꓳꓼ ꓕꓯ ꓟꓴ-ꓢꓲ-ꓡꓲ ꓐꓴ ꓡꓰ ꓟꓯꓼ ꓢꓰꓼ ꓟꓯꓼ ꓓꓶꓽ ꓡ ꓟ ꓑꓶꓸ ꓓꓴ ꓦꓴ ꓔꓯ ꓙꓬ ꓣꓴ ꓔꓯ ꓙꓬ ꓟ ꓟꓴꓽˍ ꓟꓲ ꓥ ꓡꓳ꓿ ꓖꓳ ꓡꓱ ꓥ ꓟꓲ ꓙꓲ-ꓢꓴ ꓢꓲ ꓤ ꓐꓴ ꓠꓬ ꓦꓳ-ꓡꓲ ꓡꓯꓸ ꓢꓲꓽ ꓫꓬ ꓟ ꓟꓴꓽ ꓔꓯ ꓘꓴ-ꓢꓲ ꓟꓴꓽ ꓐꓲ ꓕꓯ ꓐꓱ ꓟꓯꓼ ꓜꓲ ꓒ ꓧꓳꓹ ꓪꓴꓸ ꓟꓴ ꓢꓴ ꓠꓬ ꓗꓷ ꓠꓲꓹ ꓟꓽ ꓫꓸ ꓟ ꓟꓲ ꓥ ꓡꓳ꓿ ꓖꓳ ꓡꓱ ꓥ ꓟꓲ ꓢꓲ ꓒꓽ ꓬꓰ-ꓢꓴ ꓙꓲ-ꓢꓴ ꓔꓬ ꓗꓷ ꓟ ꓟꓴꓽ ꓙꓲ ꓗꓷ ꓟ ꓟꓴꓽ ꓥ ꓟ ꓑꓶꓸ ꓓꓴ ꓦꓳ-ꓡꓲ ꓡꓯꓸ ꓢꓲꓽ ꓫꓬ ꓟ ꓟꓴꓽ ꓔꓯ ꓘꓴ-ꓢꓲ ꓟꓴꓽ ꓐꓲ ꓘꓴ ꓗꓷ ꓟ ꓥ ꓡꓳ꓿ ꓕꓱ ꓟ ꓠꓬ ꓘꓴ ꓞꓳ ꓚ ꓟꓲꓽ ꓗꓪ ꓐꓰ ꓟꓴ-ꓢꓲ-ꓡꓲ ꓦ ꓡꓱ ꓢꓴ ꓐꓴˍ ꓐꓰ ꓙꓲ-ꓢꓴ ꓢꓲ ꓤ ꓐꓴ ꓢꓲ ꓡꓲ ꓧꓳ ꓓꓶꓽ ꓡꓲ ꓧꓳˍ ꓟ ꓘꓴ-ꓢꓲ ꓟꓶ ꓙꓽ ꓬꓲ ꓪꓴꓸ ꓕꓲ ꓧꓪ ꓟ ꓚ ꓟꓲꓽ ꓥ ꓡꓳ꓿ ꓡ ꓠꓹ ꓟ ꓠꓽ ꓕꓲ ꓠꓬꓲ ꓗꓪ ꓥ ꓟꓲ ꓘꓴ ꓜꓲ ꓞꓳ ꓚ ꓟꓲꓽ ꓔꓯ ꓝꓮꓲ ꓚ ꓟꓸ ꓖꓶ ꓓꓴ ꓥꓳ꓿ ꓠꓸ ꓡꓳꓸ ꓘꓳ ꓖꓶ ꓡ ꓢꓴ ꓮꓽ ꓙꓵ ꓢꓴ ꓔꓯ ꓮꓽ ꓘꓶꓹ ꓫꓸ ꓟꓴ ꓪ꓿ ꓕꓱ ꓕꓲ ꓑ ꓞ ꓢꓲ ꓥ ꓟꓲ ꓠꓲꓹ ꓓꓳꓽ ꓙꓳ ꓢꓴ ꓐꓴ ꓚꓱꓹ ꓔꓯ ꓥꓯ ꓢꓲ ꓢꓲ ꓓꓰ ꓬꓰ ꓖꓴ ꓢꓲ ꓟꓲ ꓗꓪ ꓐꓰ ꓢꓲ ꓙ ꓟꓳ ꓙ ꓩꓴ ꓡ ꓥꓳ꓿ ꓧꓪ ꓧꓪ ꓠꓬꓲ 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 ꓓꓳꓽ ꓙꓳ ꓢꓴ ꓐꓴ ꓚꓱꓹ ꓔꓯ ꓐꓯ ꓟꓴ ꓖꓶˍ ꓟ ꓙꓵꓽ ꓗꓪ ꓢꓯꓸ ꓐꓱ ꓔꓯ ꓟ ꓗꓪ ꓟꓬꓱ ꓓꓳꓽ ꓙꓳˍ ꓟ ꓙꓬ ꓗꓲ ꓛꓬ ꓟꓸ ꓟꓲ ꓔꓯ ꓐꓯ ꓟꓴ ꓖꓶ ꓩꓴ ꓡ ꓥꓳ꓿ ꓬꓲ ꓦꓵ ꓟꓬꓱ ꓠꓬ ꓛꓬꓽ ꓗꓳꓽ ꓛꓬꓽ ꓥ ꓡꓳ꓿ ꓬꓲ ꓠꓬ ꓢꓯꓸ ꓐꓱ ꓔꓯ ꓢꓴ ꓐꓲ ꓞꓲ ꓡꓯꓼ ꓢꓷꓸ ꓢꓴ ꓕꓲ ꓣꓳ ꓥ ꓡꓳ꓿ ꓬꓲ ꓔꓯ 1954 ꓘꓳꓼ 4 ꓦ 7 ꓠꓬꓲ ꓕꓯ ꓦꓳꓽ ꓗꓳꓽ ꓪꓲ-ꓔꓳ-ꓣꓲ-ꓬ ꓒꓲꓼ ꓗꓪ ꓦꓵꓻ ꓔ ꓡꓳ꓿ ꓬꓲ ꓑꓹ ꓐ ꓟꓬꓱ ꓠꓬ ꓛꓬꓴ ꓥ ꓢꓲ ꓬꓲ ꓟꓹ ꓟ ꓔꓯ ꓠꓬ ꓡꓲ-ꓡꓲ ꓛꓬꓴ ꓐꓰ ꓟꓬꓱ ꓔ ꓡꓳ꓿ ꓬꓲ ꓑꓹ ꓐ ꓟꓹ ꓟ ꓠꓬ ꓧꓶꓽ ꓟꓵꓽ ꓗꓪ ꓐꓰ ꓟꓯꓼ ꓛꓲ ꓑꓬ ꓢꓴ ꓐꓴ ꓥ ꓢꓲ ꓦꓳꓽ ꓗꓳꓽ ꓗꓪ ꓟ ꓩ-ꓣꓯ ꓗꓴꓷꓼ ꓐꓰ ꓙꓻ ꓡꓯꓽ ꓘꓳ ꓖꓴ ꓗꓪ ꓟꓬꓱ ꓬꓰ ꓔꓬ ꓡꓳ꓿ 1960 ꓘꓳꓼ ꓕꓯ ꓛꓬꓴ ꓬꓲ ꓑꓹ ꓐ ꓠꓬ ꓮ-ꓟꓷ-ꓣꓲ-ꓗꓷ ꓗꓴꓷꓼ ꓐꓰ ꓙꓻ ꓡꓯꓽ ꓘꓳ ꓖꓴ ꓗꓪ ꓟꓬꓱ ꓬꓰ ꓠꓹ ꓟ ꓮꓴ-ꓢꓴ-ꓔꓬ-ꓡꓲ-ꓬ ꓗꓴꓷꓼ ꓘꓯꓼ-ꓐ-ꓣ ꓗꓪ ꓝꓲ ꓩ ꓟꓽ ꓟꓶ ꓗꓷꓳ꓿ ꓖꓳ ꓕꓲ ꓘꓳꓼ ꓗꓪ ꓛꓬꓴ ꓠꓬ ꓞꓲ ꓐꓶ ꓛꓬ ꓟ ꓐꓰ ꓞꓲ ꓡꓯꓼ ꓢꓳ ꓠꓹ ꓟ ꓐꓱ ꓶ ꓦꓳꓽ ꓗꓳꓽ ꓗꓪ ꓙꓳˍ ꓟ Chinese Opera Research Institute ꓗꓪ ꓝꓲ ꓩ ꓟꓽ ꓟꓶ ꓗꓷꓳ꓿ 1962 ꓘꓳꓼ ꓛꓬꓴ 8 ꓘꓳꓼ ꓞꓲ ꓕꓯ ꓬꓲ ꓠꓬ ꓬꓲ ꓪꓽ ꓐꓴ ꓜꓴ ꓗꓪ ꓐ ꓢꓴ ꓐꓴ ꓐꓰ Big and Little One Timber ꓟꓬꓱ ꓔ ꓟ ꓢꓯꓸ ꓐꓬꓱꓽ ꓗꓪ ꓐ ꓗꓷꓳ꓿ ꓕꓱ ꓟ ꓠꓬ ꓛꓲ ꓡ ꓠꓹ ꓟ ꓕꓲ ꓘꓳꓼ ꓗꓪ The Love It Taught ꓐꓯ ꓟ ꓢꓯꓸ ꓐꓬꓱꓽ ꓝꓮꓲ ꓕꓲ ꓟ ꓗꓪ ꓔ ꓪ ꓓꓴ ꓒꓵꓽ ꓡ ꓗꓷꓳ꓿ ꓗꓽ ꓠꓯ ꓬꓲ ꓠꓬ Come Drink With Me ꓐꓰ A Touch of Zen ꓢꓯꓸ ꓐꓬꓱꓽ ꓗꓪ ꓟꓲ ꓐ ꓗꓷꓳ꓿ ꓬꓲ ꓠꓬ ꓐꓴ-ꓣꓴ ꓡꓲ ꓬꓲ Fist of Fury ꓐꓰ Enter the Dragon ꓢꓯꓸ ꓐꓬꓱꓽ ꓗꓪ ꓢꓯꓸ-ꓟꓯ ꓬꓰ ꓖꓶ ꓗꓷꓳ꓿ ꓬꓲ ꓞꓲꓼ 19 ꓘꓳꓼ ꓙꓳ ꓡ ꓟ 1973 ꓘꓳꓼ ꓕꓯ ꓛꓬ ꓠꓬ Captain of Tiger Leader ꓢꓯꓸ ꓐꓬꓱꓽ ꓗꓪ ꓬꓲ ꓓꓽ ꓪꓴꓸ ꓟ ꓟꓰ-ꓙ ꓣꓳ ꓐꓯ ꓟ ꓢꓯꓸ ꓐꓬꓱꓽ ꓔꓯ ꓖꓴ ꓗꓪ ꓣꓳ ꓚꓬ ꓟ ꓕꓲ ꓣꓳ ꓒꓱꓼ ꓡ ꓗꓷꓳ꓿ ꓝꓮꓲ ꓠꓬ All in the Family ꓟꓬꓱꓽ ꓔ ꓟ ꓪꓽ ꓛꓱꓹ ꓗ ꓓꓴ ꓧꓶꓽ ꓡꓲ ꓓꓴ ꓢꓯꓸ ꓐꓬꓱꓽ ꓗꓪ ꓐꓽ ꓗꓷꓳ꓿ 1976 ꓕꓯ ꓬꓲ ꓠꓬ ꓮꓴ-ꓢꓴ-ꓔꓷ-ꓡꓲ-ꓬ ꓗꓪ ꓬꓲ ꓕꓲ ꓦꓲ ꓢꓴ ꓔꓬ ꓗꓪ ꓙꓰ ꓢꓲ ꓦꓲ ꓫꓬ ꓖꓴ ꓗꓪ ꓟꓬꓱꓽ ꓬꓰ ꓪꓴꓸ ꓔꓴ ꓗꓷꓳ꓿ ꓬꓲ ꓟꓬꓱꓽ ꓬꓰ ꓖꓴ ꓗꓪ ꓬꓲ ꓔꓯ ꓣꓱꓽ ꓙ ꓢꓴ ꓙꓯꓼ ꓪꓴꓻ ꓠꓬꓲ ꓬꓲ ꓠꓬ ꓙꓯꓼ ꓗꓲ ꓐꓯ ꓟ ꓟꓬꓱꓽ ꓟꓶ ꓗꓷꓳ꓿ 1976 ꓕꓯ ꓦꓴ ꓗꓳ ꓗꓪ ꓟ ꓢꓯꓸ ꓐꓬꓱꓽ ꓫꓬꓹ ꓢꓴ ꓐꓴ ꓐꓱ ꓶ ꓒꓴ ꓔꓳꓹ ꓙ ꓢꓴ ꓪꓰ-ꓡꓲ ꓛꓬ ꓡꓰ ꓬꓲ ꓔꓯ ꓢꓯꓸ-ꓟꓯ ꓬꓲ ꓖꓶ ꓠꓹ ꓟ ꓘꓴꓻ ꓟ ꓪꓴꓻ ꓠꓬꓲ ꓬꓲ ꓠꓬ ꓢꓯꓸ ꓐꓬꓱꓽ ꓔꓯꓹ ꓟ ꓗꓪ ꓝꓮꓲ ꓕꓲ ꓧꓪꓹ ꓟꓬꓱꓽ ꓬꓰ ꓗꓷꓳ꓿ ꓢꓯꓸ ꓐꓬꓱꓽ ꓖꓳ ꓟ ꓔꓯ Fury of Fist of New ꓐꓰ ꓟꓬꓱꓽ ꓔ ꓟ ꓥ ꓢꓲ ꓖꓳ ꓟ ꓘꓴꓽ ꓗꓪ ꓣꓳ ꓚꓱ ꓢꓴ ꓠꓬ ꓛꓬ ꓥ ꓡꓳ꓿ 1978 ꓕꓯ ꓛꓬ ꓠꓬ Snake in the Eagle's Shadow ꓐꓯ ꓟ ꓢꓯꓸ ꓐꓬꓱꓽ ꓔꓯ ꓗꓷꓳ꓿ ꓖꓳ ꓟ ꓠꓬ ꓬꓲ ꓔꓯ ꓟꓬꓱꓽ ꓓꓳꓽ ꓓꓳ ꓡ ꓝꓲˍ ꓟ ꓥ ꓡꓳ꓿ 1978 ꓘꓳꓼ ꓕꓯ ꓬꓲ ꓠꓬ ꓮꓲ-ꓫꓬ ꓗꓴꓷꓼ ꓐꓴ ꓗꓪ ꓞꓳ ꓤ ꓮꓽ ꓟꓬꓹ ꓠꓲꓹ ꓒꓴˍ ꓟ ꓞꓲ ꓡꓯꓼ ꓢꓷꓸ ꓢꓴ ꓢꓴ-ꓑ-ꓢ-ꓔ ꓕꓲ ꓣꓳ ꓐꓯ ꓢꓲ ꓐꓯ ꓑꓶˍ ꓟ ꓟꓶ ꓗꓷꓳ꓿ 1980 ꓕꓯ ꓬꓲ ꓪꓴꓸ ꓟ ꓢꓯꓸ ꓐꓬꓱꓽ ꓥ ꓟ The Young Master ꓔꓯ ꓓꓵꓽ ꓗꓷꓳ ꓓꓶ ꓗꓷꓳ꓿ 1982 ꓕꓯ ꓬꓲ ꓠꓬ Dragon Lord ꓟꓬꓱꓽ ꓔ ꓟ ꓢꓯꓸ ꓐꓬꓱꓽ ꓗꓪ ꓐꓽ ꓗꓷꓳ꓿ 1982 ꓕꓯ ꓛꓬ ꓠꓬ Taiwanese ꓢꓯꓸ ꓐꓬꓱꓽ ꓔꓯ ꓢꓴ ꓙꓳ-ꓪ ꓡꓲ ꓐꓯ ꓢꓲ ꓢꓷꓸ ꓔ ꓟ ꓡꓲ ꓩꓯꓸ ꓚ ꓐꓰ ꓡꓯꓼ ꓒꓯꓹ ꓚ ꓗꓷꓳ꓿ ꓖꓳ ꓕꓲ ꓘꓳꓼ ꓗꓪ ꓬꓲ ꓪꓽ ꓐꓴ ꓠꓬ ꓟꓴꓽ ꓖꓪ ꓖꓪ ꓢꓴ ꓐꓰ ꓢꓯꓸ ꓐꓬꓱꓽ ꓔꓯ ꓢꓴ ꓥ ꓟ ꓙꓰ-ꓢꓲ ꓛꓬ ꓟꓬꓱꓽ ꓔ ꓟ ꓤ ꓕꓲ ꓣꓳ ꓙꓳ ꓡ ꓗꓷꓳ꓿ 1983 ꓕꓯ ꓛꓬ ꓠꓬ Project A ꓢꓯꓸ ꓐꓬꓱꓽ ꓔꓯ ꓗꓷ ꓢꓲ ꓖꓳ ꓟ ꓠꓬ ꓦꓴ ꓗꓳ ꓢꓯꓸ ꓐꓬꓱꓽ ꓡꓯꓼ ꓫꓴ ꓖꓶ ꓑꓮꓲ ꓗꓪ The Best Action Design ꓡꓯꓼ ꓫꓴ ꓟꓶ ꓗꓷꓳ꓿ 1985 ꓘꓳꓼ ꓕꓯ ꓛꓬ ꓠꓬ Police Story ꓢꓯꓸ ꓐꓬꓱꓽ ꓗꓪ ꓐꓽ ꓗꓷꓳ꓿ ꓖꓳ ꓟ ꓠꓬ ꓦꓳ-ꓡꓲ-ꓪꓴꓸ ꓪꓽ ꓫꓱꓸ ꓗꓹ ꓓꓴ ꓢꓯꓸ ꓐꓬꓱꓽ ꓥ ꓡꓳ꓿ ꓛꓬ ꓠꓬ 1989 ꓘꓳꓼ ꓕꓯ Jackie Chan Stuntman Association ꓜꓴꓽ ꓔꓯ ꓫꓬꓻ ꓔꓶ ꓗꓷꓳ꓿ 1988 ꓕꓯ ꓬꓲ ꓠꓬ Armor of God ꓢꓯꓸ ꓐꓬꓱꓽ ꓔꓯ ꓗꓷ ꓢꓲ ꓐꓳꓸ ꓮꓽ ꓩꓲ ꓗꓪ ꓗꓴꓷꓼ ꓘꓴꓽ ꓗꓪ ꓮꓽ ꓟꓬꓹ ꓧꓪꓸ ꓡꓰ ꓟ ꓢꓯꓸ ꓐꓬꓱꓽ ꓒꓵꓽ ꓡ ꓗꓷꓳ꓿ ꓛꓬ ꓠꓬ ꓖꓳ ꓓꓯ ꓪꓰ ꓟꓬꓱꓽ ꓓꓻ ꓟ ꓢꓯꓸ ꓐꓬꓱꓽ ꓫꓬꓼ ꓟ ꓗꓳꓽ ꓒ ꓠꓲ ꓔꓯ ꓟꓲ ꓔꓶ ꓗꓷꓳ꓿ 1988 ꓘꓳꓼ ꓗꓪ ꓐꓰ 1998 ꓘꓳꓼ ꓘꓴꓽ ꓗꓪ ꓦꓳ-ꓡꓲ-ꓪꓴꓸ ꓗꓪ ꓐꓰ ꓬꓲ ꓮ ꓐꓰ ꓢꓯꓸ ꓐꓬꓱꓽ ꓓꓵꓽ ꓠꓹ ꓟ ꓐꓯ ꓖꓶ ꓡ ꓡꓳ꓿ ꓖꓳ ꓢꓯꓸ ꓐꓬꓱꓽ ꓐꓴ ꓠꓬ Rumble in the Bronx, Police Story 2, Armor of God 2, Operation Condor, Police Story 3, Super Cop, Drunken Master 2 ꓐꓰ Police Story 4, First Strike ꓢꓯꓸ ꓐꓬꓱꓽ ꓐꓴ ꓥ ꓡꓳ꓿ ꓬꓲ ꓪꓴꓸ ꓕꓯ ꓛꓬ ꓔꓯ ꓦꓳ-ꓡꓲ-ꓪꓴꓸ ꓢꓯꓸ ꓐꓬꓱꓽ ꓗꓪ ꓟꓽ ꓙꓲ ꓟ ꓡ ꓞꓳ ꓬꓲ ꓖ ꓗꓪ ꓔꓯ ꓠꓹ ꓟ ꓐꓯ ꓖꓶ ꓡ ꓟꓲ ꓬꓲ ꓟꓽ ꓬꓲꓼ ꓗꓷ꓿ Police Story 3, Super Cop ꓢꓯꓸ ꓐꓬꓱꓽ ꓪꓴꓸ ꓠꓬꓲ 1993 ꓘꓳꓼ ꓕꓯ Golden Horse Film ꓑꓮꓲ ꓗꓪ ꓧꓪꓸ ꓡꓰ ꓗꓷꓳ꓿ 1998 ꓕꓯ ꓛꓬ ꓠꓬ ꓦꓳ-ꓡꓲ-ꓪꓴꓸ ꓢꓯꓸ ꓐꓬꓱꓽ ꓥ ꓟ Rush Hour ꓗꓪ ꓐ ꓖꓶ ꓢꓲ ꓜꓳꓽ ꓡꓯꓽ ꓘꓪ ꓟ ꓗꓪ ꓮꓽ ꓘꓶꓸ ꓠꓻ ꓡꓰꓳ꓿ ꓛꓬ ꓠꓬ ꓟꓴ-ꓡꓯ ꓢꓯꓸ ꓐꓬꓱꓽ ꓗꓪ ꓫꓬꓼ ꓟꓬꓱꓽ ꓔ ꓟ ꓡ ꓞꓳ ꓕꓲ ꓣꓳ ꓐꓱ ꓶ ꓢꓯꓼ ꓗꓪ ꓐꓰ ꓫꓸ ꓕꓴ ꓖꓶ ꓗꓷ ꓢꓲ ꓟꓴ-ꓡꓯ ꓢꓯꓸ ꓐꓬꓱꓽ ꓘꓴꓽ ꓗꓪ ꓐꓹ ꓟ ꓟꓴꓽ ꓗꓪ ꓟꓲ ꓬꓲ ꓗꓪ ꓔ ꓟ ꓥ ꓡꓳ꓿ 2003 ꓘꓳꓼ ꓕꓯ ꓬꓲ ꓠꓬ ꓐꓵ-ꓓꓲ-ꓫ ꓪꓽ ꓫꓴ ꓗꓹ ꓓꓴ ꓢꓯꓸ ꓐꓬꓱꓽ ꓔꓯ ꓢꓴ ꓡꓲ ꓲ-ꓪꓯ-ꓢ ꓐꓰ ꓘ-ꓡꓯ ꓩꓳ-ꓡ-ꓠꓲ ꓐꓴ ꓐꓰ ꓕꓲ ꓪꓺꓼ The Medallions ꓐꓯ ꓟ ꓢꓯꓸ ꓐꓬꓱꓽ ꓔꓯ ꓗꓷꓳ꓿ 2004 ꓘꓳꓼ ꓕꓯ ꓬꓲ ꓠꓬ Around the World in 80 Days ꓐꓯ ꓟ ꓢꓯꓸ ꓐꓬꓱꓽ ꓗꓪ ꓐꓰ ꓧꓪꓸ ꓡꓰ ꓗꓷꓳ꓿ 2005 ꓘꓳꓼ ꓕꓯ ꓬꓲ ꓠꓬ The Huadu Chronicles: Blade of the Rose, New Police Story: The Myth ꓐꓰ Robin B Hood ꓢꓯꓸ ꓐꓬꓱꓽ ꓐꓴ ꓔꓯ ꓫꓬꓹ ꓓꓳ ꓗꓷꓳ꓿ 2005 ꓘꓳꓼ ꓕꓯ ꓠꓬ New Police Story ꓐꓯ ꓟ ꓢꓯꓸ ꓐꓬꓱꓽ ꓗꓪ ꓐꓰ Golden Rooster Award ꓡꓯꓼ ꓫꓴ ꓟꓶ ꓡꓰ ꓗꓷꓳ꓿ 2007 ꓘꓳꓼ ꓕꓯ ꓠꓬ Rush Hour 3 ꓢꓯꓸ ꓐꓬꓱꓽ ꓠꓬ ꓮ-ꓟꓯ-ꓣꓲ-ꓗꓷ ꓓꓳ-ꓡ 258 ꓟꓲ-ꓡꓲ-ꓬꓴ ꓛꓲ ꓟꓶ ꓗꓷꓳ꓿ ꓢꓯꓸ ꓐꓬꓱꓽ ꓖꓳ ꓟ ꓗꓪ ꓛꓬ ꓠꓬ ꓣꓳ-ꓟꓯ ꓒꓳ-ꓡꓯ-ꓢꓲ-ꓗꓲ ꓐꓰ ꓕꓲ ꓪꓺꓼ ꓢꓯꓸ ꓐꓬꓱꓽ ꓔꓯ ꓗꓷ ꓟ ꓥꓳ꓿ 2011 ꓘꓳꓼ ꓕꓯ The Karate Kid ꓠꓬ ꓮ-ꓟꓯ-ꓣꓲ-ꓗꓷ ꓓꓳ-ꓡ 358 ꓟꓲ-ꓡꓲ-ꓬꓴ ꓛꓲ ꓟꓶ ꓗꓷ ꓢꓲ ꓛꓬ ꓐꓰ ꓪꓲ-ꓡ ꓢꓲ-ꓟꓲ-ꓕ ꓬꓲ ꓤ ꓙꓰ-ꓓꓯ ꓢꓲ-ꓟꓲ-ꓕ ꓐꓴ ꓢꓯꓸ ꓐꓬꓱꓽ ꓔꓯ ꓔ ꓟ ꓥ ꓡꓳ꓿ ꓙꓬ-ꓗꓲ ꓠꓬ ꓢꓯꓸ ꓐꓬꓱꓽ ꓔꓯ ꓢꓴ ꓕꓲ ꓣꓳ ꓥ ꓟ ꓡꓰ ꓟꓽ ꓞꓲ ꓞꓲ ꓡꓯꓼ ꓢꓷꓸ ꓢꓴ ꓢꓯꓸ ꓐꓬꓱꓽ ꓔꓯ ꓢꓴ ꓐꓴ ꓔꓯ ꓧꓳꓽ ꓪꓴꓸ ꓟꓳꓻ ꓢꓴ ꓢꓯꓸ ꓐꓬꓱꓽ ꓫꓬꓹ ꓓꓳ ꓢꓴ ꓟꓴ ꓖꓪ ꓗꓪ ꓢꓴ ꓕꓲ ꓣꓳ ꓥ ꓡꓳ꓿ ꓬꓲ ꓠꓬ 78 ꓘꓳꓼ ꓕꓯ ꓡꓰ ꓢꓯꓸ ꓐꓬꓱꓽ ꓔꓯ ꓪꓴꓸ ꓓꓴ ꓗꓷ ꓟ ꓥꓳ꓿ ꓬꓲ ꓐꓹ ꓐ ꓛꓬꓻ ꓠꓬ ꓧꓶꓽ ꓟꓯꓼ ꓐꓴ ꓐꓱ ꓶ ꓘꓳ ꓢꓴ ꓢꓴˍ ꓐꓰ ꓣꓱꓽ ꓙ ꓢꓴ ꓕꓲ ꓣꓳ ꓥ ꓡꓳ꓿ ꓬꓲ ꓟꓹ ꓟ ꓡꓲ-ꓡꓲ ꓠꓬ ꓢꓲ-ꓔꓯ ꓕꓯ ꓢꓲ ꓗꓪ ꓛꓲ ꓡꓱ ꓡꓯꓼ ꓡꓱ ꓟꓸ ꓖꓶ ꓢꓴ ꓕꓲ ꓣꓳ ꓥ ꓡꓳ꓿ ꓙꓯ ꓗꓲ ꓛꓬ ꓠꓬ ꓕꓳ ꓶ ꓢꓳ ꓪꓴꓸ ꓔꓴˍ ꓕꓯ ꓡꓰ ꓢꓳ ꓟꓽ ꓧꓪꓸ ꓡꓰ ꓢꓴ ꓥ ꓡꓳ꓿ ꓬꓲ ꓐꓹ ꓐ ꓟꓹ ꓟ ꓐꓴ ꓮꓴ-ꓢꓴ-ꓕꓱ-ꓡꓲ-ꓬ ꓗꓪ ꓟꓬꓱꓽ ꓧꓪ ꓙꓰˍ ꓕꓯ ꓬꓲ ꓠꓬ ꓐꓳ-ꓓ ꓢꓳ ꓦꓲ ꓗꓪ ꓔꓲꓹ ꓬꓰ ꓪꓽ ꓡꓳ꓿ ꓙꓯ ꓗꓲ ꓠꓬ 1984 ꓘꓳꓼ ꓕꓯ ꓡꓰ ꓢꓯꓸ ꓐꓬꓱꓽ ꓮꓯ-ꓐꓳ ꓠꓬꓲꓽ ꓝꓲ ꓟ ꓫꓬꓹ ꓓꓳ ꓗꓷ ꓢꓲ ꓘꓯ-ꓕꓳ-ꓠꓲ꓾ ꓟꓯ-ꓓ-ꓣꓲ꓾ ꓙꓬ-ꓑ-ꓠꓲ꓾ ꓕꓯ-ꓪꓯ-ꓠꓲ ꓐꓰ ꓲ-ꓖ-ꓡꓲ ꓥꓳꓽ ꓗꓪ ꓐꓰ ꓫꓸ ꓕꓱ ꓢꓯꓼ ꓗꓷ ꓢꓴ ꓧꓳꓽ ꓢꓴˍ ꓟꓲ ꓥ ꓡꓳ꓿ ꓮ ꓡꓲ ꓘꓳ-ꓑ-ꓠꓲ ꓕꓲ ꓟꓹ ꓟꓲ ꓬꓲ ꓐꓰ ꓬꓲ ꓢꓯꓸ ꓐꓬꓱꓽ ꓔꓯ ꓛꓳꓽ ꓒꓯꓹ ꓐꓴ ꓐꓱ ꓶ ꓔꓳꓹ ꓙ ꓔ ꓟ ꓟꓽ ꓙꓳ꓿ ꓬꓲ ꓚꓲ ꓛꓬ ꓡꓰ ꓔꓳꓹ ꓙ ꓔ ꓟ ꓥ ꓡꓳ꓿ ꓙꓯ ꓗꓲ ꓛꓬ ꓠꓬ ꓚꓳꓹ ꓡꓯꓽ ꓘꓳˍ ꓟ ꓢꓯꓸ ꓐꓬꓱꓽ ꓔꓯ ꓗꓷ ꓗꓸ ꓠꓯꓸ ꓬꓲ ꓡꓯꓼ ꓒꓵꓹ ꓘꓴꓽ ꓗꓪ ꓪꓳꓽ ꓔꓳ ꓓꓵꓽ ꓙꓰ ꓠꓹ ꓟ ꓠꓬꓲꓽ ꓠꓬꓲ ꓞꓲ ꓢꓯꓼ ꓕꓵꓼ ꓗꓷꓳ꓿ ꓖꓳ ꓡꓱ ꓥ ꓟꓲ ꓪꓳꓽ ꓔꓳ ꓖꓳ ꓟ ꓠꓬ ꓠꓱꓸ ꓐꓯꓼ ꓕꓲ ꓣꓳ ꓢꓲꓽ ꓞꓲ ꓥ ꓟ ꓔꓯ ꓗꓸ ꓠꓯꓸ ꓕꓯ ꓢꓲ ꓢꓲ ꓡꓬ ꓡꓳ꓿ ꓬꓲ ꓠꓬ Most Stand by a Living Actor ꓐꓱ ꓶ Guinness World ꓗꓪ ꓧꓪ ꓡꓰ ꓗꓷꓳ꓿ Armor of God ꓢꓯꓸ ꓐꓬꓱꓽ ꓔꓯꓹ ꓔꓬ ꓕꓯ ꓠꓻ ꓓꓴ ꓓꓴ ꓡꓰ ꓢꓲ ꓬꓲ ꓪꓴꓸ ꓓꓵ ꓪꓳꓽ ꓔꓳ ꓗꓪ ꓒ-ꓡ-ꓢꓲ-ꓔꓲ ꓧꓳꓽ ꓪ ꓡꓰꓳ꓿ ꓬꓲ ꓠꓬ ꓛꓬ-ꓡꓲ ꓛꓬ-ꓑ-ꓡꓲ ꓔꓯ ꓠꓲꓹ ꓠꓵ ꓢꓴ ꓕꓲ ꓣꓳ ꓥꓳ꓿ ꓙꓯ ꓗꓲ ꓛꓬ ꓠꓬ ꓡꓯꓼ ꓟ ꓔ ꓔꓳꓹ ꓬꓰˍ ꓟ ꓔꓯ ꓟꓬꓽ ꓠꓬꓲ ꓠꓲꓹ ꓫꓵˍ ꓡꓳ꓿ ꓛꓬ ꓠꓬ ꓐꓴ-ꓓꓲ ꓗꓸ ꓠꓯꓸ ꓞꓳ ꓢꓴ ꓕꓲ ꓣꓳ ꓥ ꓡꓳ꓿ ꓬꓲ ꓠꓬ ꓘꓯ-ꓔꓳ-ꓠꓲ꓾ ꓟꓯ-ꓓ-ꓣꓲ꓾ ꓲ-ꓖ-ꓡꓲ꓾ ꓙꓽ-ꓟꓯ꓾ ꓘꓳ-ꓣꓲ-ꓬ꓾ ꓙꓽ-ꓑ-ꓠꓲ꓾ ꓢꓲ-ꓑꓯ-ꓠꓲ꓾ ꓕꓯ ꓥꓳ ꓫꓵꓽ ꓥꓳ ꓙꓰ ꓮ ꓟꓬꓹ ꓫꓸ ꓕꓱ ꓐ ꓡ ꓢꓴ ꓕꓲ ꓣꓳˍ ꓟꓲ ꓥ ꓡꓳ꓿ ꓠꓽ ꓠꓹ ꓞꓰꓽ ꓖꓶ ꓢꓴ ꓮꓽ ꓙꓵ ꓔꓯ ꓮꓽ ꓘꓶꓸ ꓫꓸ ꓟꓳ꓿ ꓕꓱ ꓕꓲ ꓐꓽ ꓠꓬ ꓟꓴꓽ ꓗꓪ ꓡꓱ ꓫꓴ ꓒꓴ ꓗꓷ ꓟ ꓬꓲ ꓙꓲ ꓥ ꓡꓳ꓿ ꓥꓪ ꓠꓴ ꓮ ꓪꓰ ꓡꓰ ꓢꓴ ꓢꓰꓼ ꓗꓪ ꓐꓰ ꓒꓴ ꓗꓷ ꓩꓴ ꓡ ꓟ ꓟꓴꓽ ꓗꓪ ꓡꓱ ꓫꓴ ꓔꓯ ꓠꓽ ꓠꓹ ꓘꓳ ꓣꓴ ꓙꓰ ꓓꓴ ꓬꓲ ꓡꓯ ꓮꓽ ꓙꓵ ꓢꓴ ꓧꓪ ꓧꓪ ꓔꓬ꓿ꓬꓲ ꓗꓴꓷꓼ ꓐꓰ ꓬꓲ ꓙꓲ ꓫꓬ ꓟ ꓔꓯ ꓧꓶꓸ ꓕꓯ ꓧꓪ ꓡꓯ꓾ ꓪꓴ-ꓢ ꓬꓲ ꓠꓲ ꓡꓶꓽ ꓔꓯ ꓧꓶꓸ ꓕꓯ ꓧꓪ꓿ ꓧꓪ ꓢꓴ ꓠꓬ ꓧꓪ ꓟꓶˍ ꓥꓳ꓾ ꓓꓲ ꓢꓴ ꓠꓬ ꓓꓲ ꓟꓶˍ ꓥꓳ꓾ ꓗꓹ ꓘꓶꓽ ꓬꓲ ꓠꓴ ꓪꓽ ꓔꓯ ꓒꓴ ꓖꓶˍ ꓥꓳ꓿ ꓥꓪ ꓟꓲ ꓗꓪ ꓐꓰ ꓠꓴ ꓪꓽ ꓮꓸ ꓫꓵ ꓔꓬ ꓥ ꓟꓲ ꓖꓳ ꓟ ꓥꓪ ꓬꓰ ꓥꓳ ꓐꓰ ꓐꓯ ꓔ ꓡꓳ꓿ ꓬꓲ ꓙꓲ ꓫꓬ ꓟ ꓔꓯ ꓧꓪ ꓖꓳ ꓔꓯ ꓠꓴ ꓣꓱꓽ ꓬꓰ ꓟ ꓮꓽ ꓙꓵ ꓡꓱ ꓬꓲ ꓠꓴ ꓔꓯ ꓖꓶ ꓡ ꓥꓳ꓿ ꓬꓲ ꓔꓯ ꓓꓰꓽ ꓢꓴ ꓐꓴ ꓔꓯ ꓢꓲꓽ ꓫꓬ ꓟ ꓦ ꓖꓶ ꓥꓳ꓿ ꓪꓴ-ꓢ ꓬꓲ ꓐꓯ ꓘꓶ ꓗꓪ ꓐꓳ ꓔ ꓡꓳ꓿ ꓗ ꓘꓶꓽ ꓲ ꓢꓴ ꓐꓴ ꓔꓯ ꓬꓲ ꓡꓲ ꓒꓴ ꓖꓶ ꓢꓲ ꓠꓬꓲ ꓬꓲ ꓠꓯꓸ ꓗꓪ ꓥꓪ ꓦ ꓐꓲ ꓡꓲ ꓝꓲˍ ꓥꓳ꓿ ꓥꓪ ꓟꓲ ꓗꓪ ꓐꓰ ꓠꓴ ꓪꓽ ꓮꓸ ꓫꓵ ꓔꓬ ꓥ ꓟꓲ ꓖꓳ ꓟ ꓥꓪ ꓬꓰ ꓥꓳ ꓐꓰ ꓐꓯ ꓔ ꓡꓳ꓿ ꓬꓲ ꓙꓵꓽ ꓫꓬ ꓟ ꓔꓯ ꓧꓪ ꓖꓳ ꓔꓯ ꓠꓴ ꓣꓱꓽ ꓬꓰ ꓟ ꓮꓽ ꓙꓵ ꓡꓱ ꓬꓲ ꓠꓴ ꓔꓯ ꓖꓶ ꓡ ꓥꓳ꓿ꓦ ꓶ ꓤ ꓫꓱ ꓤ ꓔꓯ ꓧꓪ ꓟꓶ ꓢꓴ ꓐꓴ ꓠꓯꓸ ꓗꓪ ꓢꓲ ꓡꓲ ꓗ ꓚ ꓟ ꓐꓲ ꓡꓶ ꓡꓰ ꓢꓲ ꓦ ꓗꓪ ꓶ ꓙꓳ ꓫꓱ ꓙꓳ ꓶ ꓤ ꓫꓱ ꓤ ꓚꓳ ꓟꓶ ꓮ ꓕꓯ ꓟꓲ ꓬꓲ ꓠꓯꓸ ꓗꓪ ꓙꓳ ꓔꓬ ꓥꓳ꓿ ꓥꓪ ꓟꓲ ꓗꓪ ꓐꓰ ꓠꓴ ꓪꓽ ꓮꓸ ꓫꓵ ꓔꓬ ꓥ ꓟꓲ ꓖꓳ ꓟ ꓥꓪ ꓬꓰ ꓥꓳ ꓐꓰ ꓐꓯ ꓔ ꓡꓳ꓿ ꓬꓲ ꓙꓵꓽ ꓫꓬ ꓟ ꓔꓯ ꓧꓪ ꓖꓳ ꓔꓯ ꓠꓴ ꓣꓱꓽ ꓬꓰ ꓟ ꓮꓽ ꓙꓵ ꓡꓱ ꓬꓲ ꓠꓴ ꓔꓯ ꓖꓶ ꓡ ꓥꓳ꓿ ꓗ ꓛꓬ ꓡꓳ꓿